ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓳꓼ ꓘꓹ ꓕꓳ 16 ꓕꓱ 19 ꓝꓲꓸ ꓗꓪ ꓐꓰ 31 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓔꓯ ꓥꓳꓽ ꓕꓲ ꓟ ꓣꓱꓽ ꓢꓲ ꓠꓬꓲ ꓮ ꓡꓲ ꓐꓰ ꓬꓲ ꓜꓲ ꓜꓳꓽ ꓟ ꓣꓳ ꓔꓯ ꓐꓯ ꓟꓴ ꓖꓶ ꓡ ꓔꓬ ꓟ ꓥ ꓡꓳ꓿ ꓢꓲ ꓒꓽ ꓬꓰ-ꓢꓴ ꓡꓰ ꓣꓳ ꓔꓯ ꓠꓬꓲꓸ ꓠꓬꓲ ꓔꓯ ꓥꓳꓽ ꓕꓲ ꓟ ꓐꓯ ꓖꓶ ꓡ ꓔꓬ ꓟ ꓠꓬ ꓬꓲ ꓕꓲ ꓟꓳꓼ ꓠꓬ ꓡ-ꓢ-ꓣꓴ ꓐꓰ ꓞꓳ ꓐꓳ ꓒ ꓕꓲ ꓣꓳ ꓬꓲ ꓟꓸ ꓟꓲ ꓥ ꓡꓳ꓿ ꓡ-ꓢ-ꓣꓴ ꓠꓬ ꓜꓽ ꓓꓴ ꓟꓽ ꓙꓳ꓿ ꓕꓲ ꓗꓳꓹ ꓓꓵꓽ ꓓꓵꓽ ꓗꓪ ꓠꓻ ꓓꓴ ꓬꓲ ꓑ ꓓꓴ ꓠꓬꓲ ꓐꓰ ꓜꓽ ꓓꓯꓽ ꓕꓲ ꓣꓳ ꓡꓰ ꓐꓰ ꓓꓻ ꓕꓯ ꓡ-ꓢ-ꓣꓴ ꓠꓬ ꓞꓳ ꓐꓳ ꓒ ꓦꓲ ꓗꓸ ꓘꓶꓽ ꓓꓴ ꓒ ꓕꓲ ꓗꓪ ꓔꓬ ꓢꓲ ꓠꓬꓲ ꓞꓳ ꓐꓳ ꓒ ꓬꓲ ꓔꓯ ꓬꓲꓼ ꓤ ꓖꓶ ꓡ ꓟ ꓔꓯ ꓬꓲ ꓥꓳ ꓡꓳꓸ ꓔꓬ ꓡꓳ꓿ ꓖꓳ ꓡꓱ ꓐꓯ ꓥ ꓟꓲ ꓞꓳ ꓐꓳ ꓒ ꓠꓬ ꓐꓵ ꓛꓵꓽ ꓐꓽ ꓢ ꓓꓽ ꓟ ꓖꓪꓽ ꓡ ꓢꓲ ꓠꓬꓲ ꓜꓽ ꓠꓬꓲ ꓓꓳ ꓠꓬꓲ ꓜꓽ ꓡꓶꓹ ꓓꓳ ꓡꓶꓹ ꓜꓽ ꓐꓳ ꓓꓳ ꓐꓳ ꓟꓬꓽ ꓓ ꓟ ꓜꓽ ꓫꓵꓽ ꓜꓽ ꓙꓰ ꓮ ꓟꓬꓹ ꓗꓪ ꓐꓰ ꓟꓲ ꓚꓳ ꓚꓳ ꓢꓲ ꓕꓲ ꓢꓲ ꓗꓪ ꓗꓷ ꓔ ꓢꓲ ꓠꓬꓲ ꓕꓱ ꓡꓱ ꓐꓰ ꓗꓹ ꓛꓲ ꓔꓬ ꓡꓳ꓿ ꓖꓳ ꓕꓯ ꓞꓳ ꓐꓳ ꓒ ꓠꓬ ꓡ-ꓢ-ꓣꓴ ꓔꓯ ꓟꓳꓻ ꓥ ꓟꓲ ꓟꓽ ꓟꓳꓻ ꓗꓷ ꓐꓰ ꓬꓰ ꓡꓳ꓿ ꓟꓽ ꓟꓳꓻ ꓟꓳꓻ ꓐꓰ ꓡ-ꓢ-ꓣꓴ ꓔꓯ ꓕꓱ ꓡꓱ ꓬꓰ ꓡꓳ꓿ ꓖꓳ ꓗꓸ ꓠꓯ ꓡ-ꓢ-ꓣꓴ ꓟꓲ ꓫꓴ ꓘꓹ ꓡꓰꓳ꓿ ꓖꓳ ꓗꓸ ꓠꓯ ꓠꓬ ꓞꓳ ꓐꓳ ꓒ ꓟꓲ ꓫꓴ ꓘꓹ ꓡꓰꓳ꓿ ꓕꓱ ꓡꓱ ꓐꓰ ꓫꓴ ꓘꓹ ꓡꓰ ꓗꓷ ꓠꓬ ꓕꓯ ꓠꓬ ꓡ-ꓢ-ꓣꓴ ꓠꓬ ꓮ-ꓐ-ꓡ-ꓦ ꓬꓲ ꓡꓯꓼ ꓖꓳ ꓗꓪ ꓔꓬ ꓟꓶ ꓢꓲ ꓠꓬꓲ ꓞꓳ ꓐꓳ ꓒ ꓠꓬ ꓮꓸ ꓔꓳꓸ ꓛꓬ ꓟꓵꓽ ꓗꓪ ꓞꓲ ꓬꓰ ꓡꓳ꓿ ꓠꓬꓲ ꓠꓬꓲ ꓟ ꓬꓲꓼ ꓠꓬꓲ ꓤ ꓐꓴ ꓠꓬꓲ ꓠꓬꓲ ꓟ ꓢꓲꓽ ꓫꓬ ꓕꓳ ꓗꓪ ꓔꓯ ꓥꓳꓽ ꓣꓳ ꓔꓯ ꓐꓯ ꓟꓴ ꓖꓶ ꓡ ꓔꓬ ꓟ ꓠꓬ ꓬꓲꓻ ꓜꓲ ꓜꓳꓽ ꓟ ꓔꓯ ꓣꓳ ꓟꓽ ꓬꓰ ꓥꓳ ꓐꓯ ꓠꓬ ꓬꓲꓻ ꓜꓲ ꓟꓽ ꓜꓳꓽ ꓟ ꓔꓯ ꓣꓳ ꓬꓰ ꓪ ꓡꓰ ꓥꓳ꓿ ꓬꓲꓻ ꓠ ꓔ ꓟ ꓔꓯ ꓣꓳ ꓟꓽ ꓬꓰ ꓥꓳ ꓐꓯ ꓠꓬ ꓟꓽ ꓬꓲꓻ ꓠ ꓔ ꓟ ꓔꓯ ꓣꓳ ꓬꓰ ꓪ ꓡꓰ ꓥꓳ꓿ ꓕꓱ ꓡꓱ ꓬꓰ ꓪ ꓡꓰ ꓥꓳ ꓐꓯ ꓠꓬ ꓠꓬꓲ ꓠꓬꓲ ꓞꓳ ꓐꓳ ꓒ ꓡꓰ ꓐꓰ ꓣꓳ ꓕꓲ ꓡꓰ ꓥꓳ꓿ ꓧꓹ ꓟ ꓔꓯ ꓣꓳ ꓬꓲꓻ ꓠ ꓔ ꓥꓳ꓾ ꓣꓳ ꓬꓲꓻ ꓐ ꓡ ꓥꓳ ꓐꓯ ꓥꓳ ꓐꓯ ꓠꓬ ꓣꓳ ꓬꓲꓻ ꓠ ꓗꓹ ꓡꓳ꓿ ꓧꓹ ꓟ ꓔꓯ ꓣꓳ ꓬꓲꓻ ꓘꓴˍ ꓟ ꓔꓯ ꓣꓳ ꓬꓲꓻ ꓠ ꓔ ꓟ ꓔꓯ ꓥ ꓟꓲ ꓣꓳ ꓟꓽ ꓬꓰ ꓥꓳ ꓐꓯ ꓠꓬ ꓮ ꓕꓱ ꓟꓽ ꓬꓰ ꓟ ꓠꓬ ꓣꓳ ꓟꓽ ꓬꓲꓻ ꓠ ꓔ ꓟ ꓔꓯ ꓣꓳ ꓬꓰ ꓪ ꓡꓰꓳ ꓐꓯ ꓟ ꓔꓯ ꓣꓳ ꓢꓲ ꓠ ꓗꓹ ꓡꓳ꓿ ꓕꓱ ꓡꓱ ꓬꓲꓻ ꓠ ꓔ ꓟ ꓔꓯ ꓟꓽ ꓬꓰ ꓬꓰ ꓐꓰ ꓟꓽ ꓬꓲꓻ ꓠ ꓔ ꓟ ꓔꓯ ꓣꓳ ꓬꓰ ꓥꓳ ꓐꓯ ꓠꓬ ꓕꓱ ꓟ ꓠꓬ ꓠꓬꓲ ꓟꓲ ꓞꓳ ꓐꓳ ꓒ ꓡꓰ ꓐꓰ ꓣꓳ ꓘꓶꓻ ꓡꓰ ꓥꓳ꓿ ꓮ ꓓꓯ ꓟ ꓑꓳꓸ ꓓꓴ ꓬꓲ ꓠꓲꓹ ꓠꓵ ꓟ ꓬꓲꓼ ꓠꓬꓲ ꓤ ꓐꓴ ꓠꓬꓲ ꓠꓬꓲ ꓟ ꓢꓲꓽ ꓫꓬ ꓕꓳ ꓗꓪ ꓠꓬ ꓣꓳ ꓔꓯ ꓐꓯ ꓟꓴ ꓖꓶ ꓡ ꓔꓬ ꓟ ꓠꓬ ꓣꓳ ꓬꓲꓻ ꓠ ꓔ ꓟ ꓔꓯ ꓣꓳ ꓬꓰ ꓟꓽ ꓥ ꓥꓳ ꓐꓯ ꓠꓬ ꓟꓽ ꓬꓲꓻ ꓠ ꓔ ꓟ ꓔꓯ ꓣꓳ ꓬꓰ ꓪ ꓡꓰ ꓥꓳ꓿ ꓕꓱ ꓑꓳꓸ ꓓꓴ ꓡꓯꓼ ꓫꓵ ꓝꓸ ꓢꓲ ꓠꓬꓲ ꓥ ꓟꓲ ꓞꓳ ꓐꓳ ꓒ ꓠꓬ ꓮꓸ ꓔꓳꓸ ꓛꓬ ꓟꓵꓽ ꓗꓪ ꓬꓲ ꓮꓽ ꓘꓶꓸ ꓮꓽ ꓢꓸ ꓙꓰ ꓟꓴꓽ ꓙꓰ ꓞꓹ ꓕꓯ ꓡ-ꓢ-ꓣꓴ ꓔꓯ ꓓꓰꓽˍ ꓡꓳ꓿ ꓡ-ꓢ-ꓣꓴ ꓗꓪ ꓐꓰ ꓬꓲꓻ ꓙ ꓕꓲ ꓙ ꓬꓲ ꓪ ꓓꓳ ꓠꓹ ꓟ ꓕꓱ ꓡꓱ ꓐꓰ ꓓꓰꓽˍ ꓡꓳ꓿ ꓖꓳ ꓡꓱ ꓐꓯ ꓥ ꓟꓲ ꓬꓲ ꓓꓰꓽ ꓔ ꓟ ꓬꓲꓻ ꓙ ꓠꓬ ꓬꓲ ꓔꓯ ꓗꓪ ꓟꓽ ꓑꓰ꓿ ꓮꓸ ꓔꓳꓸ ꓛꓬ ꓟꓵꓽ ꓐꓯˍ ꓟ ꓠꓬ ꓘꓶꓸ ꓮꓽ ꓢ ꓙꓲ ꓟꓶꓽ ꓙꓰˍ ꓟ ꓑꓶꓸ ꓓꓴ ꓠꓬꓲ ꓞꓳ ꓐꓳ ꓒ ꓠꓬ ꓮ-ꓐ-ꓡ-ꓦ ꓔꓯ ꓕꓱ ꓡꓰ ꓓꓰꓽˍ ꓡꓳ꓿ ꓮ-ꓐ-ꓡ-ꓦ ꓳ꓾ ꓢ ꓟꓳ ꓠꓬꓲ ꓥꓪ ꓠꓴꓽ ꓔꓯ ꓫꓱꓸ ꓤ ꓠꓬꓲ ꓡ-ꓢ-ꓣꓴ ꓔꓯ ꓡ ꓞꓳ ꓔꓬ ꓟꓵꓽ ꓗꓪ ꓝꓮꓲ ꓕꓲ ꓧꓪ ꓝꓲ ꓩꓴ ꓗꓷ ꓢꓲ ꓠꓬꓲ ꓟꓲ ꓠꓯ ꓗꓪ ꓝꓲ ꓩꓴ ꓗꓷ ꓢꓲ ꓠꓬꓲ ꓥꓪ ꓬꓲꓼ ꓤ ꓠꓬꓲ ꓤ ꓐꓴ ꓔꓯ ꓐꓯ ꓟꓴ ꓖꓶ꓿ ꓥꓪ ꓕꓱ ꓡꓱ ꓐꓰ ꓫꓸ ꓙꓵ ꓔꓬ ꓡ-ꓢ-ꓣꓴ ꓐꓯ ꓘꓶ ꓔꓯ ꓕꓱ ꓡꓱ ꓐꓰ ꓐꓯ ꓟꓴ ꓖꓶ ꓚꓰ ꓐꓰ ꓐꓯ ꓕꓯ ꓮ-ꓐ-ꓡ-ꓦ ꓠꓬ ꓬꓲ ꓚꓱꓹ ꓙꓰ ꓟꓽ ꓠꓳ꓿ ꓬꓲ ꓚꓱꓹ ꓙꓰ ꓟꓽ ꓛꓵ꓿ ꓟꓲ ꓠꓯ ꓗꓪ ꓔꓬ ꓕꓯ ꓠꓬ ꓟꓲ ꓠꓯ ꓗꓪ ꓟꓳ-ꓫꓲ ꓡꓰ ꓐꓰ ꓟꓷꓽ ꓠꓷꓹ ꓝꓸ ꓒ ꓐꓴ ꓡꓰ ꓐꓰ ꓮꓽ ꓟꓬꓹ ꓔꓬ ꓡꓳ꓿ ꓟꓲ ꓠꓯ ꓗꓪ ꓔꓬ ꓟ ꓟꓷꓽ ꓠꓷꓹ ꓝꓸ ꓒ ꓟꓸ ꓒ ꓟꓸ ꓟ ꓐꓴ ꓔꓯ ꓠ ꓠꓹ ꓥꓳ ꓐꓯ ꓠꓬ ꓬꓲ ꓪꓽ ꓟꓴꓽ ꓗꓪ ꓗꓴꓷꓼ ꓞꓲ ꓬꓰ ꓥꓳ ꓐꓰ ꓕꓱ ꓡꓱ ꓐꓯ ꓟꓴ ꓖꓶ ꓡꓳ꓿ ꓠꓵ ꓠꓵ ꓟ ꓬꓯꓼ ꓠꓬꓲ ꓤ ꓐꓴ ꓣꓳ ꓔꓯ ꓟꓸ ꓖꓶ ꓑꓱꓺ ꓖꓶ ꓔꓬ ꓟ ꓣꓳ ꓟꓸ ꓒ ꓐꓴ ꓔꓲ ꓒ ꓔꓲ ꓟ ꓐꓴ ꓬꓲ ꓪꓽ ꓐꓯ ꓘꓶ ꓠꓬ ꓬꓲ ꓪꓽ ꓟꓽ ꓒꓵꓽ ꓥ ꓟꓲ ꓬꓲ ꓪꓽ ꓔꓯ ꓣꓱꓽ ꓔꓬ ꓟ ꓐꓹ ꓐ ꓪꓴ-ꓢ ꓠꓬ ꓮꓸ ꓫꓵˍ ꓟꓲ ꓣꓱꓽ ꓐ ꓡ ꓟ ꓑꓶꓸ ꓓꓴ ꓬꓲ ꓪꓽ ꓗꓪ ꓐꓰ ꓣꓳ ꓔꓯ ꓟꓷꓽ ꓠꓷꓹ ꓝꓸ ꓘꓶ ꓕꓲ ꓞꓲꓼ ꓫꓬꓼ ꓟꓬ ꓟꓶ ꓠꓹ ꓟ ꓐꓯ ꓘꓶ ꓔꓯ ꓣꓳ ꓔꓯ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓬꓲ ꓪꓽ ꓐꓯ ꓘꓶ ꓔꓯ ꓣꓳ ꓟꓲ ꓠꓯ ꓗꓪ ꓔꓬ ꓕꓯ ꓣꓳ ꓚꓳ ꓚꓳ ꓟꓸ ꓟꓲ ꓝꓸ ꓕꓯ ꓠ ꓠꓹ ꓠꓹ ꓟ ꓥ ꓡꓳ꓿ ꓕꓱ ꓟ ꓠꓬ ꓠꓬꓲꓸ ꓠꓬꓲ ꓣꓳ ꓔꓯ ꓐꓯ ꓟꓴ ꓖꓶ ꓡ ꓔꓬ ꓟ ꓐꓯ ꓘꓶ ꓥ ꓔꓯ ꓟꓲ ꓐꓯ ꓬꓰ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓣꓳ ꓕꓱ ꓡꓱ ꓐꓰ ꓬꓲ ꓠꓹ ꓔ ꓟ ꓟꓬꓱꓽ ꓔꓯ ꓣꓳ ꓬꓲ ꓪ ꓡꓰ ꓠꓹ ꓟ ꓣꓳ ꓫꓬꓼ ꓕꓵꓼ ꓕꓱ ꓡꓱ ꓥꓳ ꓐꓯ ꓠꓬ ꓣꓳ ꓐꓱ ꓶ ꓜꓲꓽˍ ꓥꓳ꓿ ꓕꓱ ꓟ ꓡꓰ ꓟꓽ ꓞꓲ ꓣꓳ ꓪꓴ-ꓢ ꓡꓰ ꓢꓲ ꓚꓰ ꓔ ꓢꓴ ꓮꓽ ꓙꓵ ꓟ ꓐꓯ ꓘꓶ ꓔꓯ ꓥ ꓟꓲ ꓣꓳ ꓘꓳ ꓣꓳ꓿ ꓕꓱ ꓟ ꓥ ꓟꓲ ꓪꓴ-ꓢ ꓐꓯ ꓘꓶ ꓔꓯ ꓣꓳ ꓘꓳ ꓣꓳ ꓔꓬ ꓥꓳ꓿ ꓕꓱ ꓡꓱ ꓥꓳ ꓐꓯ ꓠꓬ ꓣꓳ ꓥ ꓟꓲ ꓡ-ꓢ-ꓣꓴ ꓡꓰ ꓐꓰ ꓣꓳ ꓐꓹ ꓐ ꓪꓴ-ꓢ ꓡꓯꓼ ꓖꓳ ꓗꓪ ꓣꓳ ꓞꓲ ꓬꓰ ꓥꓳ꓿ ꓮꓽ ꓙꓵ ꓢꓴ ꓔꓯ ꓢꓸ ꓟꓳ꓿